ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓛꓬꓽ ꓖꓳ ꓟꓴꓽ ꓗꓪ ꓪꓴ-ꓢ ꓟꓲꓽ ꓟꓯꓻ ꓔꓬ ꓟ ꓔꓲ ꓒ ꓤ ꓬꓳ ꓒꓴˍ ꓐꓰ ꓫꓸ ꓕꓱ ꓡꓱ ꓧꓳꓽ ꓓꓴ ꓥꓳ꓿ ꓔꓲ ꓒ ꓤ ꓬꓳ ꓒꓴ ꓠꓬ 25 ꓘꓳꓼ ꓙꓴ-ꓐꓲ-ꓡꓲ ꓪ ꓢꓴ ꓔꓲ ꓒ ꓕꓲ ꓣꓳ ꓥ ꓢꓲ ꓠꓬꓲ ꓓ-ꓪꓴ ꓪꓴ-ꓢ ꓟꓲꓽ ꓟꓯꓻ ꓗꓷ ꓟ ꓠꓬ ꓢꓲ ꓑꓸ ꓐꓳ ꓡꓳ ꓒꓱ ꓗꓪ ꓥ ꓡꓳ꓿ ꓗꓽ ꓟꓽ ꓓꓲ ꓑꓴ ꓓꓻ ꓡꓳ ꓒꓱ ꓗꓪ ꓥ ꓟꓲ ꓪꓴ-ꓢ ꓟꓲꓽ ꓟꓯꓻ ꓗꓷ ꓟ ꓔꓲ ꓒ ꓕꓲ ꓣꓳ ꓥ ꓢꓲ ꓠꓬꓲ RVA ꓪꓴ-ꓢ ꓶꓼ ꓓꓳ ꓫꓱꓹ ꓓꓳ ꓐꓯ ꓒꓬꓱꓼ ꓔꓶꓸ ꓗꓪ ꓥ ꓟꓲ ꓪꓴ-ꓢ ꓟꓲꓽ ꓟꓯꓻ ꓗꓷ ꓟ ꓔꓲ ꓒ ꓕꓲ ꓣꓳ ꓥ ꓡꓳ꓿ ꓮ ꓟꓶ ꓬꓲ ꓠꓬ ꓛꓬꓽ ꓖꓳ ꓟꓴꓽ ꓗꓪ ꓪꓴ-ꓢ ꓟꓲꓽ ꓟꓯꓻ ꓔꓬ ꓟ ꓔꓲ ꓒ ꓕꓲ ꓣꓳ ꓥ ꓢꓲ ꓠꓬꓲ ꓛꓬꓽ ꓖꓳ ꓟꓴꓽ ꓗꓪ ꓮ ꓡꓲ ꓐꓰ ꓢꓯꓼ ꓕꓴ ꓢꓲ ꓠꓬꓲ ꓪꓴ-ꓢ ꓟꓲꓽ ꓟꓯꓻ ꓔꓬ ꓟ ꓚꓱꓹ ꓔꓯ ꓫꓸ ꓕꓱ ꓡꓱ ꓧꓳꓽ ꓓꓴ ꓥꓳ꓿ ꓮꓽ ꓙꓵ ꓢꓴ ꓠꓻ ꓡꓳꓹ ꓢꓯꓼ ꓖꓶ ꓓꓴ ꓬꓰ ꓡꓯ꓿ ꓧꓪ ꓧꓪ ꓕꓲ ꓒꓳ꓾ ꓧꓪ ꓧꓪ꓿ RVA ꓡꓲ ꓢꓴ ꓣꓳ ꓗꓪ ꓡ ꓢꓲ ꓠꓬꓲ ꓕꓲ ꓡꓰ RVA ꓡꓲ ꓢꓴ ꓗꓪ ꓐꓰ ꓫꓸ ꓕꓱ ꓡꓱ ꓗꓳ ꓠꓹ ꓪ ꓐꓰ ꓬꓲ ꓙꓲ ꓖꓶ ꓡ ꓠꓲ ꓕꓲ ꓒ ꓔꓯ ꓓꓽ ꓪꓴꓸ ꓮꓽ ꓘꓶꓸ ꓫꓸ ꓟꓳ ꓪ꓿ ꓕꓲ ꓒ ꓔꓯ ꓓꓽ ꓪꓴꓸ ꓠꓹ ꓠꓬꓲ ꓟꓴ ꓢꓯꓸ ꓓꓴ ꓟ ꓠꓯ ꓠꓲ ꓤ ꓬꓳ ꓟꓴꓽ ꓗꓪ ꓔꓲ ꓒ ꓮ ꓡꓲ ꓔꓯ ꓘꓳ ꓗꓪ ꓐꓰ ꓪꓴ-ꓢ ꓟꓲꓽ ꓬꓲ ꓪꓴꓸ ꓔꓴ ꓬꓰ ꓟ ꓐꓰ ꓮ ꓤ ꓬꓳ ꓟꓴꓽ ꓗꓪ ꓒꓵꓽ ꓞꓳ ꓮ ꓠꓬꓲ ꓣꓳ ꓛꓲ ꓔꓬ ꓟ ꓔꓯ ꓥ ꓟꓲ ꓮ ꓐꓯ ꓟꓸ ꓖꓶ ꓗ ꓡꓯ ꓕꓲ ꓒꓳ꓿ ꓮ ꓪ꓾ ꓮ ꓟꓶ ꓕꓱ ꓗꓪ ꓤ ꓬꓳ ꓗꓪ ꓠꓽ ꓠꓲ ꓘꓶꓸ ꓕꓯ ꓠꓽ ꓠꓲ ꓔꓲ ꓒ ꓙꓰ ꓔꓶꓸ ꓟꓽ ꓥ ꓟꓽ ꓥ꓿ ꓗꓽ ꓟꓽ ꓓꓲ ꓗꓪ ꓢꓲ ꓗꓽ ꓟꓽ ꓓꓲ ꓑꓴ ꓓꓻ ꓗꓪ ꓚꓳ ꓢꓲ ꓠꓲ ꓖꓳ ꓗꓪ ꓙꓰ ꓔꓬ ꓫꓵꓽ ꓥ ꓪ꓿ ꓖꓳ ꓡꓱ ꓥ ꓟꓲ ꓢꓲ ꓠꓲ ꓘꓳ ꓫꓵꓽ ꓕꓲ ꓦ ꓟ ꓗꓪ ꓚꓳ ꓠꓽ ꓠꓲ ꓕꓱ ꓡꓰ ꓔꓲ ꓒ ꓙꓰ ꓔꓶꓸ ꓬꓲ ꓫꓳꓽ ꓕꓱ ꓡꓰ ꓗꓷ ꓡꓰ ꓕꓲ ꓟ ꓥ ꓪ꓿ ꓖꓳ ꓡꓱ ꓢꓲ ꓠꓬꓲ ꓪꓴꓸ ꓗꓪ ꓔꓲ ꓒ ꓙꓰ ꓔꓶꓸ ꓬꓲ ꓫꓵꓽ ꓗꓪ ꓥꓪ ꓔꓯ ꓕꓱ ꓡꓰ ꓟꓲꓽ ꓖꓶ ꓦ ꓟ ꓥ ꓪ꓿ ꓖꓳ ꓡꓱ ꓢꓲ ꓠꓬꓲ ꓕꓱ ꓗꓪ ꓖꓳ ꓕꓲ ꓘꓴꓸ ꓗꓪ ꓕꓱ ꓡꓰ ꓮ ꓟꓶ ꓠꓬ ꓢꓯꓼ ꓕꓵꓼ ꓔꓬ ꓟ ꓥ ꓪ꓿ ꓖꓳ ꓡꓱ ꓟ ꓑꓶꓸ ꓓꓴ ꓠꓲ ꓕꓱ ꓗꓪ ꓔꓲ ꓒ ꓙꓰ ꓔꓶꓸ ꓬꓲ ꓫꓵꓽ ꓒꓬꓱꓼ ꓡ ꓟ ꓠꓽ ꓠꓲ ꓕꓲ ꓘꓳꓼ ꓡꓰ ꓟꓽ ꓡꓳꓹ ꓢꓲ ꓐꓯ ꓠꓹ ꓡꓳ ꓥꓳ ꓟ ꓥ꓿ ꓕꓱ ꓡꓱ ꓫꓵꓽ ꓥ ꓪ꓿ ꓝꓸ ꓫꓵ ꓠꓽ ꓠꓬꓲ ꓟꓴ ꓢꓯꓸ ꓓꓴ ꓟ ꓠꓯ ꓠꓲ ꓔꓲ ꓒ ꓔꓯ ꓮ ꓤ ꓬꓳ ꓟꓴ ꓛꓬꓽ ꓖꓳ ꓟꓴ ꓗꓪ ꓔꓬ ꓟ ꓙꓲ-ꓢꓴ ꓢꓲ ꓤ ꓐꓴ ꓐꓱ ꓶ ꓟ ꓥ꓾ ꓪꓴꓽ ꓟꓴ ꓡ ꓚꓱꓹ ꓐꓱ ꓶ ꓮ ꓡꓲ ꓫꓵꓽ ꓟꓲ ꓔꓯ ꓔꓲ ꓒ ꓟꓲ ꓬꓲ ꓔꓬ ꓟ ꓔꓯ ꓥ ꓟꓲ ꓕꓲ ꓠꓬꓲ ꓘꓶꓽ ꓔꓲ ꓫꓸ ꓕꓱ ꓖꓶ ꓗ ꓡꓰ ꓢꓲ ꓔꓲ ꓒꓳ꓿ ꓥ ꓪ ꓛꓬꓽ ꓖꓳ ꓟꓽ ꓥ ꓤ ꓬꓳ ꓕꓱ ꓡꓰ ꓘꓴ ꓗꓪ ꓠꓽ ꓠꓲ ꓫꓸ ꓟꓵ ꓥ ꓟ ꓪꓴꓸ ꓠꓬꓲ ꓠꓲ ꓮꓽ ꓖ ꓟꓵ ꓥ ꓟ ꓪꓴꓸ ꓠꓬꓲ ꓠꓲ ꓕꓱ ꓡꓰ ꓚ ꓚꓱꓹ ꓥ ꓟꓲ ꓮꓽ ꓘꓶꓸ ꓫꓸ ꓔ ꓗꓳꓸ ꓑꓳꓸ ꓡ ꓡ ꓗꓰ ꓗꓰ ꓥ ꓟꓲ ꓮꓽ ꓘꓶꓸ ꓫꓸ ꓔ ꓓꓴ ꓟ ꓥ ꓪ꓿ ꓖꓳ ꓡꓱ ꓖꓶ ꓠꓲ ꓕꓱ ꓡꓱ ꓢꓯꓼ ꓕꓵꓼ ꓔꓬ ꓟ ꓥ ꓪ꓿ ꓖꓳ ꓗꓪ ꓠꓽ ꓠꓲ ꓫꓸ ꓔ ꓓꓴ ꓠꓲ ꓮꓽ ꓘꓶꓸ ꓕꓱ ꓡꓰ ꓔꓴ ꓗꓪ ꓚꓳ ꓟꓶ ꓙꓲ ꓠꓽ ꓗꓪ ꓚꓳ ꓐꓯ ꓥꓳ ꓐꓯ ꓠꓬ ꓟꓳꓻ ꓓꓳ ꓡꓰ ꓠꓲ ꓢ ꓦꓬꓼ ꓛꓲ ꓤꓶꓽ ꓔꓬ ꓢꓲ ꓠꓬꓲ ꓤ ꓣꓳ ꓟꓵꓽ ꓗꓪ ꓛꓲ ꓠꓹ ꓟ ꓡꓰ ꓗ ꓡꓬ ꓡꓰ ꓟ ꓥ ꓪ꓿ ꓖꓳ ꓟ ꓡꓰ ꓟꓽ ꓞꓲ ꓚꓳ ꓒꓯꓹ ꓡꓰ ꓠꓬꓲ ꓦꓬꓼ ꓛꓲ ꓖꓰ ꓠ ꓙ ꓫꓱꓽ ꓠꓬꓲ ꓔ ꓥ ꓟꓽ ꓥ꓿ ꓚꓳ ꓒꓯꓹ ꓡꓰ ꓠꓬꓲ ꓦꓬꓼ ꓛꓲ ꓙ ꓫꓱꓽ ꓔꓯ ꓢꓲ ꓠꓲ ꓖꓳ ꓕꓲ ꓘꓳ ꓗꓪ ꓛꓲ ꓟ ꓥ ꓪ꓿ ꓖꓳ ꓑꓶꓸ ꓓꓴ ꓠꓬ ꓮꓽ ꓘꓶꓸ ꓢꓯꓼ ꓕꓵꓼ ꓔꓯ ꓢꓲ ꓠꓲ ꓕꓱ ꓡꓰ ꓛꓲ ꓟ ꓥ ꓪ꓿ ꓤ ꓣꓳ ꓟꓵꓽ ꓟꓽ ꓥ ꓛꓬ ꓖꓳ ꓟꓵꓽ ꓗꓪ ꓠꓽ ꓠꓲ ꓙꓲ ꓙꓲ ꓫꓸ ꓔ ꓟ ꓪꓴꓸ ꓠꓬꓲ ꓠꓲ ꓕꓱ ꓡꓰ ꓢꓲ ꓠꓲꓹ ꓔꓯ ꓢꓲ ꓥ ꓟꓲ ꓦ ꓕꓲ ꓒꓳꓹ ꓔꓯ ꓢꓲ ꓗꓪ ꓥ ꓟꓲ ꓧꓪꓽ ꓗꓳꓹ ꓓꓵ ꓕꓲ ꓒꓳꓹ ꓔꓯ ꓢꓲ ꓗꓪ ꓥ ꓟꓲ ꓮꓽ ꓘꓶꓸ ꓕꓱ ꓡꓰ ꓗꓲ ꓠꓬꓲ ꓢꓲ ꓗꓪ ꓞꓰꓻ ꓟ ꓥ ꓪ꓿ ꓦ ꓕꓲ ꓒꓳꓹ ꓔꓯ ꓢꓲ ꓗꓪ ꓥ ꓟꓲ ꓐꓯ ꓥꓳ ꓐꓯ ꓠꓬ ꓮ ꓟꓶ ꓗꓪ ꓓꓻ ꓓꓶ ꓢꓷꓸ ꓠꓬꓲ ꓔ ꓟ ꓟꓽ ꓢꓷꓸ ꓔ ꓓꓴ ꓟ ꓥ ꓟꓲ ꓮꓽ ꓘꓶꓸ ꓙꓳ ꓢꓲ ꓥ ꓟꓽ ꓥ꓿ ꓘꓳ ꓞꓳ ꓔꓯ ꓐꓯ ꓥꓳ ꓐꓯ ꓠꓬ ꓞꓳ ꓫꓵꓽ ꓤ ꓡꓰ ꓐꓰ ꓥ ꓪ꓿ ꓖꓳ ꓟ ꓪꓴꓸ ꓠꓬꓲ ꓠꓲ ꓙꓲ ꓠꓲꓹ ꓠꓲ ꓟꓽ ꓔꓲ ꓔ꓿ ꓠꓬꓲꓸ ꓠꓬꓲ ꓕꓱ ꓟ ꓗꓴ ꓞꓳ ꓗꓪ ꓔꓬ ꓗꓷ ꓠꓬꓲ ꓕꓲ ꓘꓳꓼ ꓠꓬꓲ ꓠꓲꓹ ꓑꓸ ꓘꓴ ꓞꓳ ꓗꓪ ꓕꓱ ꓡꓰ ꓗꓷ ꓡꓰ ꓪꓴ ꓫꓵꓽ ꓕꓱ ꓡꓰ ꓗꓪ ꓛꓲ ꓕꓱ ꓡꓰ ꓔꓳꓸ ꓫꓵꓽ ꓥ ꓪ꓿ ꓙꓲ ꓠꓲꓹ ꓟꓽ ꓔꓲ ꓔ ꓢꓲ ꓟꓽ ꓪꓴꓸ ꓠꓬꓲ ꓠꓲ ꓓꓵꓽ ꓙꓽ ꓟꓽ ꓗꓴꓸ ꓔ ꓢꓲ ꓟꓽ ꓪꓴꓸ ꓠꓬꓲ ꓠꓲ ꓗꓪ ꓑꓶꓸ ꓓꓴ ꓠꓲ ꓦ ꓕꓲ ꓒꓳꓹ ꓔꓯ ꓢꓲ ꓗꓪ ꓥ ꓟꓲ ꓪꓴꓽ ꓡ ꓟꓴ ꓡ ꓠ ꓢꓯꓼ ꓕꓵꓼ ꓠꓬꓲ ꓔ꓿ ꓧꓪꓽ ꓗꓳꓹ ꓓꓵ ꓕꓲ ꓒꓳꓹ ꓔꓯ ꓢꓲ ꓗꓪ ꓥ ꓟꓲ ꓪꓴꓽ ꓡ ꓟꓴ ꓡ ꓠ ꓢꓯꓼ ꓕꓵꓼ ꓠꓬꓲ ꓔ꓿ ꓧꓪꓽ ꓗꓳꓹ ꓓꓵ ꓔꓯ ꓢꓲ ꓐꓯ ꓥꓳ ꓐꓯ ꓠꓬ ꓪꓴꓽ ꓡ ꓟꓴ ꓡ ꓚꓱꓹ ꓢꓷꓸ ꓠꓲꓹ ꓚꓱꓹ ꓟꓽ ꓥ ꓕꓱ ꓡꓱ ꓫꓵꓽ ꓗꓳ ꓟ ꓡꓰ ꓟꓽ ꓞꓲ ꓕꓱ ꓡꓱ ꓟꓬ ꓞꓲꓼ ꓟꓬ ꓟꓲ ꓗꓪ ꓚꓳ ꓕꓱ ꓡꓱ ꓫꓵꓽ ꓮꓽ ꓟꓬꓹ ꓫꓵꓽ ꓗꓪ ꓕꓱ ꓡꓱ ꓢꓯꓼ ꓕꓵꓼ ꓖꓶ ꓠꓬꓲ ꓔ ꓓꓴ ꓟ ꓥ ꓪ꓿ ꓘꓳ ꓞꓳ ꓔꓯ ꓕꓱ ꓡꓱ ꓛꓬ ꓗꓳ ꓟꓵ ꓗꓪ ꓠꓽ ꓠꓲ ꓢꓯꓼ ꓕꓵꓼ ꓠꓬꓲ ꓔ ꓟ ꓠꓯꓸꓼ ꓗꓪ ꓟꓬꓽ ꓠꓬꓲ ꓐꓶꓸ ꓠꓬꓲ ꓦ ꓕꓲ ꓒꓳꓹ ꓔꓯ ꓢꓲ ꓗꓪ ꓕꓱ ꓡꓱ ꓢꓯꓼ ꓕꓵꓼ ꓠꓹ ꓟ ꓠꓯꓸꓼ ꓗꓪ ꓠꓬ ꓞꓳ ꓜꓲꓼ ꓓꓴ ꓕꓱ ꓡꓱ ꓒꓴ ꓕꓲ ꓫꓵꓽ ꓕꓲ ꓫꓵꓽ ꓒꓴ ꓢꓲ ꓠꓲ ꓕꓱ ꓡꓱ ꓟꓸ ꓖꓶ ꓔꓬ ꓟ ꓥ ꓪ꓿ ꓗꓳ ꓟ ꓡꓰ ꓟꓽ ꓞꓲ ꓧꓪꓽ ꓗꓳꓹ ꓓꓵ ꓕꓲ ꓒꓳꓹ ꓔꓯ ꓢꓲ ꓐꓯ ꓥꓳ ꓐꓯ ꓠꓬ ꓕꓲ ꓐꓱ ꓔꓯ ꓠꓽ ꓠꓲ ꓕꓱ ꓡꓱ ꓟꓶ ꓙꓲ ꓠꓽ ꓗꓪ ꓙ ꓕꓱ ꓡꓱ ꓟꓬ ꓞꓲꓼ ꓟꓸ ꓟꓲ ꓔꓯ ꓦ ꓒꓳꓹ ꓢ ꓦ ꓛꓳꓼ ꓦ ꓕꓱ ꓡꓱ ꓢꓳ ꓝꓲ ꓫꓵꓽ ꓕꓱ ꓡꓱ ꓬꓲ ꓔꓬ ꓟ ꓥ ꓟꓲ ꓠꓬꓲꓽ ꓣꓳ ꓢ ꓣꓳ ꓕꓱ ꓡꓱ ꓬꓲ ꓝꓲ ꓔꓬ ꓟ ꓙꓳ ꓡꓳ꓿ ꓗꓳ ꓟ ꓡꓰ ꓟꓽ ꓞꓲ ꓕꓱ ꓡꓱ ꓠꓱꓸ ꓐꓯꓼ ꓚꓱꓹ ꓗꓪ ꓟꓶ ꓥ ꓕꓱ ꓡꓱ ꓟꓶ ꓫꓵꓽ ꓟꓶ ꓙꓰ ꓗꓪ ꓚꓳ ꓗꓳ ꓑꓳ ꓐꓲ ꓜꓲ ꓠꓴ ꓐꓯ ꓠ ꓡꓳ ꓥꓳ ꓟ ꓕꓱ ꓡꓱ ꓫꓵꓽ ꓔꓯ ꓥ ꓟꓲ ꓕꓱ ꓡꓱ ꓢꓯꓼ ꓕꓵꓼ ꓗꓷ ꓔꓬ ꓥ ꓞꓳ ꓡꓰ ꓐꓴ ꓔꓯ ꓢꓳ ꓝꓲ ꓔꓬ ꓥ꓿ ꓖꓳ ꓟ ꓡꓰ ꓟꓽ ꓞꓲ ꓢꓷꓸ ꓠꓲꓹ ꓔꓯ ꓢꓲ ꓗꓪ ꓥ ꓟꓯꓼ ꓕꓱ ꓟ ꓡꓰ ꓐꓰ ꓕꓲ ꓡꓰ ꓥ ꓪ ꓐꓯ ꓓꓴ ꓟ ꓕꓱ ꓡꓰ ꓢꓯꓼ ꓕꓵꓼ ꓔꓬ ꓥ ꓐꓯ ꓓꓴ ꓟ ꓕꓱ ꓡꓰ ꓢꓷꓸ ꓞꓲ ꓠꓲꓹ ꓫꓵ ꓓꓴ ꓟ ꓥ ꓪ꓿ ꓘꓶꓽ ꓫꓸ ꓟꓳ ꓪ ꓔꓲ ꓒ ꓘꓶꓽ ꓢꓯꓼ ꓕꓴ ꓢꓲ ꓠꓬꓲ ꓥꓳ ꓡꓰ ꓞꓳ ꓡꓰ ꓐꓴ ꓐꓱ ꓶ ꓘꓴ ꓞꓳ ꓗꓪ ꓔꓬ ꓟ ꓙꓲ-ꓢꓴ ꓢꓲ ꓤ ꓐꓴ ꓐꓱ ꓶ ꓮꓽ ꓙꓵ ꓮꓽ ꓘꓶꓸ ꓢꓯꓼ ꓕꓴ ꓔꓬ ꓟ ꓥꓪ ꓠꓴꓽ ꓐ ꓙꓽ ꓪ ꓟ ꓪꓴꓸ ꓠꓬꓲ ꓮꓽ ꓘꓶꓸ ꓫꓵ ꓫꓸ ꓟꓳ ꓪ꓿ ꓝꓮꓲ ꓝꓸ ꓢꓲ ꓥ ꓟꓲ ꓡ ꓠꓹ ꓟ ꓙꓲ ꓗꓪ ꓥ ꓟꓲ ꓮ ꓡꓲ ꓫꓵꓽ ꓟꓲ ꓔꓯ ꓬꓲ ꓠꓹ ꓟ ꓐꓱ ꓶ ꓙꓳˍ ꓟ ꓚꓱꓹ ꓔꓯ ꓥ ꓟꓲ ꓕꓲ ꓠꓬꓲ ꓘꓶꓽ ꓔꓲ ꓐꓯ ꓟꓸ ꓖꓶ ꓗꓹ ꓡꓯ ꓕꓲ ꓒꓳ꓿ ꓥ ꓪ ꓕꓱ ꓡꓰ ꓛꓲ ꓮ ꓟꓶ ꓢꓯꓼ ꓕꓵꓼ ꓠꓬꓲ ꓟ ꓮꓽ ꓙꓵ ꓠꓽ ꓠꓲ ꓛꓲ ꓠꓹ ꓟ ꓙꓲ ꓗꓪ ꓐꓱ ꓶ ꓕꓱ ꓡꓰ ꓙꓽ ꓟꓶ ꓢꓲ ꓬꓲ ꓔꓬ ꓟ ꓥ ꓪ ꓟꓶ ꓥ꓿ ꓖꓳ ꓟ ꓪꓴꓸ ꓠꓬꓲ ꓠꓯ ꓮ ꓟꓶ ꓥꓪ ꓠꓴꓽ ꓬꓲ ꓔꓬ ꓟ ꓕꓱ ꓗꓪ ꓠꓽ ꓠꓲ ꓮꓽ ꓢꓳ ꓐ ꓐꓯ ꓡꓳ ꓬꓰ ꓟ ꓡꓰ ꓐꓰ ꓕꓲ ꓡꓰ ꓢꓷꓸ ꓠꓲꓹ ꓔꓯ ꓢꓲ ꓗꓪ ꓥ ꓟꓲ ꓥꓪ ꓠꓴꓽ ꓐꓳ ꓓ ꓢꓳ ꓦꓲ ꓕꓱ ꓡꓰ ꓒꓴ ꓢꓲ ꓠꓬꓲ ꓐꓳ ꓓ ꓕꓱ ꓡꓰ ꓒꓴ ꓢꓲ ꓠꓬꓲ ꓤ ꓠꓱ ꓔꓯ ꓥ ꓟꓲ ꓕꓱ ꓡꓰ ꓬꓲ ꓔꓬ ꓟ ꓥ ꓪ꓿ ꓖꓳ ꓟ ꓡꓰ ꓟꓽ ꓞꓲ ꓛꓬ ꓖꓳ ꓗꓪ ꓡꓰ ꓟꓽ ꓞꓲ ꓟꓽ ꓥ ꓔꓱ ꓗꓪ ꓗꓽ ꓟꓽ ꓓꓰ ꓘꓴ ꓗꓪ ꓥ ꓟꓲ ꓔꓲ ꓒ ꓐꓴ ꓡꓰ ꓕꓱ ꓡꓰ ꓮꓽ ꓘꓶꓸ ꓢꓯꓼ ꓕꓵꓼ ꓔꓬ ꓟ ꓢꓯꓼ ꓕꓵꓼ ꓖꓶ ꓔꓬ ꓟ ꓥ ꓪ꓿ ꓖꓳ ꓟ ꓡꓰ ꓟꓽ ꓞꓲ ꓟꓽ ꓙꓲ ꓠꓽ ꓗꓪ ꓥ ꓟꓲ ꓕꓱ ꓡꓰ ꓢꓯꓼ ꓕꓵꓼ ꓖꓶ ꓔꓬ ꓟ ꓥ ꓪ꓿ ꓖꓳ ꓡꓰ ꓛꓲ ꓡ ꓟ ꓙꓲ ꓗꓪ ꓪꓴꓽ ꓡ ꓟꓴ ꓡ ꓠꓹ ꓟ ꓤ ꓠꓱ ꓐꓴ ꓢꓷꓸ ꓠꓲꓹ ꓢꓷꓸ ꓠꓹ ꓟ ꓐꓱ ꓶ ꓕꓱ ꓡꓰ ꓢꓯꓼ ꓕꓵꓼ ꓔꓬ ꓟ ꓥ ꓪ꓿ ꓖꓳ ꓟ ꓡꓰ ꓟꓽ ꓞꓲ ꓕꓱ ꓡꓰ ꓥꓪ ꓠꓴꓽ ꓠꓬ ꓪꓴꓽ ꓡ ꓟꓴ ꓡ ꓠꓹ ꓟ ꓐꓱ ꓶ ꓕꓱ ꓡꓰ ꓣꓳ ꓟꓵ ꓣꓳ ꓡꓳ ꓗꓪ ꓠꓽ ꓠꓲ ꓞꓹ ꓗꓳ ꓢꓲ ꓠꓲ ꓠꓬꓽ ꓠꓬꓲ ꓟꓬꓽ ꓠꓬꓲ ꓕꓱ ꓡꓰ ꓔꓶ ꓙꓽ ꓟ ꓪꓴꓸ ꓠꓬꓲ ꓠꓲ ꓞꓹ ꓗꓳ ꓔꓯ ꓔꓶ ꓢꓲ ꓠꓲ ꓛꓲ ꓡ ꓟ ꓙꓲ ꓗꓪ ꓠꓽ ꓠꓲ ꓢꓳ ꓡꓰ ꓬꓲꓻ ꓙ ꓟꓽ ꓛꓲ ꓠ ꓣꓳ ꓔꓲ ꓣꓳ ꓦꓲ ꓐ ꓡ ꓠ ꓚꓲ ꓛꓬ ꓔꓲ ꓚꓲ ꓛꓬ ꓦꓲ ꓐ ꓡ ꓠ ꓕꓱ ꓡꓰ ꓢꓯꓼ ꓕꓵꓼ ꓠꓹ ꓟ ꓐꓱ ꓶ ꓗꓪ ꓛꓲ ꓞꓹ ꓗꓳ ꓥ ꓟꓲ ꓔꓶ ꓔꓬ ꓠꓱꓸ ꓐꓯꓼ ꓥ ꓟꓲ ꓮꓽ ꓟꓬꓹ ꓔꓶ ꓓꓴ ꓕꓱ ꓡꓰ ꓙꓽ ꓖꓶ ꓟ ꓥ ꓟꓲ ꓙꓳˍ ꓥ꓿ ꓖꓳ ꓟ ꓠꓬ ꓣꓳ ꓟꓵ ꓣꓳ ꓡꓳ ꓗꓪ ꓔꓶ ꓙꓽ ꓟ ꓔꓶ ꓙꓰ ꓢꓲ ꓠꓲ ꓬꓲ ꓒꓵꓽ ꓥ ꓟꓲ ꓒꓵꓽ ꓟ ꓔꓲ ꓡꓰ ꓫꓵ ꓔꓯ ꓣꓳ ꓢꓯꓼ ꓕꓵꓼ ꓢꓷꓸ ꓔꓶ ꓢꓲ ꓠꓬꓲ ꓗꓷ ꓠꓬꓲ ꓗꓷ ꓟꓲ ꓠꓬ ꓣꓳ ꓟꓵ ꓣꓳ ꓡꓳ ꓗꓪ ꓣꓳ ꓔꓱꓹ ꓣꓳ ꓦꓲ ꓐ ꓡ ꓠ ꓕꓱ ꓡꓰ ꓢꓯꓼ ꓕꓵꓼ ꓢꓲ ꓠꓲ ꓪꓴꓽ ꓡ ꓟꓴ ꓡ ꓠ ꓕꓱ ꓡꓰ ꓮꓽ ꓘꓶꓸ ꓬꓲ ꓓꓴ ꓔꓯ ꓙꓽ ꓖꓶ ꓔꓬ ꓥ꓿ ꓖꓳ ꓟ ꓡꓰ ꓟꓽ ꓞꓲ ꓘꓴ ꓪꓴꓽ ꓞꓳ ꓙꓲ ꓠꓲꓹ ꓚꓴ ꓗꓪ ꓥ ꓟꓲ ꓟꓬꓽ ꓠꓬꓲ ꓐꓶ ꓠꓬꓲ ꓪꓴꓽ ꓡ ꓟꓴ ꓡ ꓠꓹ ꓟ ꓐꓱ ꓶ ꓕꓱ ꓡꓰ ꓥꓪ ꓠꓴꓽ ꓠꓬ ꓬꓲ ꓚꓱꓹ ꓮꓽ ꓟꓬꓹ ꓚꓱꓹ ꓗꓪ ꓧꓪ ꓢꓲ ꓠꓲ ꓕꓱ ꓡꓰ ꓢꓯꓼ ꓕꓵꓼ ꓔꓬ ꓟ ꓥ ꓪ꓿ ꓮ ꓟꓶ ꓠꓽ ꓠꓲ ꓣꓳ ꓢꓳ ꓡꓰ ꓬꓲꓻ ꓙ ꓡ ꓟ ꓔꓯ ꓥꓳ ꓡꓳꓸ ꓢꓷꓸ ꓬꓲꓻ ꓔꓬ ꓟ ꓗꓷ ꓠꓬꓲ ꓠꓬ ꓣꓳ ꓣꓳ ꓠꓲꓹ ꓢꓷꓸ ꓬꓲꓻ ꓙ ꓐ ꓡ ꓠ ꓢꓳ ꓔꓯ ꓖꓳ ꓟ ꓡꓰ ꓟꓽ ꓢꓲ ꓣꓳ ꓥ ꓟꓲ ꓢꓷꓸ ꓠꓲꓹ ꓖꓶ ꓢꓷꓸ ꓡ ꓔꓲ ꓫꓵꓽ ꓔꓲ ꓫꓵꓽ ꓗꓪ ꓥ ꓟꓲ ꓪꓴꓽ ꓡ ꓟꓴ ꓡ ꓠ ꓗꓪ ꓛꓲ ꓕꓱ ꓟꓬ ꓗꓪ ꓛꓲ ꓓꓵꓽ ꓙꓽ ꓢꓷꓸ ꓬꓰ ꓔꓬ ꓟ ꓥ ꓪ ꓐꓯ ꓓꓴ ꓟ ꓕꓱ ꓡꓰ ꓢꓷꓸ ꓢꓲ ꓠꓲꓹ ꓫꓵ ꓓꓴ ꓟ ꓥ ꓪ ꓕꓱ ꓡꓰ ꓠꓬꓲꓸ ꓠꓬꓲ ꓠ ꓠꓬꓲ ꓡ ꓠꓯ ꓥꓪ ꓥ ꓟꓬꓽ ꓘꓶꓸ ꓕꓱ ꓡꓰ ꓠꓲꓹ ꓟ ꓢ ꓓꓴ ꓙꓳˍ ꓥ꓿ ꓕꓱ ꓡꓰ ꓢꓯꓼ ꓕꓵꓼ ꓔꓬ ꓟ ꓪꓴꓸ ꓠꓬꓲ ꓠꓲ ꓮ ꓟꓶ ꓔꓲ ꓕꓲ ꓙꓵꓹ ꓗꓪ ꓠꓽ ꓠꓲ ꓥꓪ ꓠꓴꓽ ꓠꓯꓸꓼ ꓗꓪ ꓣꓱꓽ ꓬꓰˍ ꓟ ꓮꓽ ꓘꓶꓸ ꓙꓳˍ ꓡꓳ꓿ ꓕꓱ ꓡꓰ ꓣꓱꓽ ꓬꓰˍ ꓟ ꓠꓯꓸꓼ ꓗꓪ ꓥ ꓟꓲ ꓐ ꓡ ꓥꓳ ꓐꓯ ꓠꓬ ꓬꓲꓻ ꓙ ꓔ ꓙ ꓡ ꓥꓳ ꓐꓯ ꓠꓬ ꓙꓽ ꓟꓶˍ ꓟ ꓠꓯꓸꓼ ꓗꓪ ꓧꓶꓽ ꓧꓶꓽ ꓞꓹ ꓞꓹ ꓟ ꓥ ꓛꓲ ꓡ ꓓꓴ ꓥꓳ꓿ ꓕꓱ ꓡꓰ ꓙꓽ ꓟꓶ ꓢꓲ ꓢꓯꓼ ꓕꓵꓼ ꓔꓬ ꓟ ꓥ ꓪ꓿ ꓖꓳ ꓕꓯ ꓕꓱ ꓡꓰ ꓢꓯꓼ ꓕꓵꓼˍ ꓟ ꓠꓯꓸꓼ ꓗꓪ ꓙꓽ ꓜꓲꓼ ꓠꓲꓹ ꓢꓷꓸ ꓠꓲꓹ ꓗꓪ ꓚꓳꓸ ꓥ ꓟꓲ ꓕꓲ ꓚꓱꓹ ꓡꓰ ꓕꓲ ꓚꓱꓹ ꓗꓪ ꓚꓳꓸ ꓟ ꓥ꓿ ꓮꓽ ꓙꓵ ꓢꓴ ꓕꓱ ꓡꓰ ꓢꓯꓼ ꓖꓶ ꓢꓲ ꓠꓲ ꓬꓲ ꓚꓱꓹ ꓖꓳ ꓟꓳꓸ ꓖꓶ ꓢꓲ ꓠꓬꓲ ꓬꓲꓻ ꓙ ꓔ ꓙ ꓡꓯ ꓐꓰ ꓥ ꓟꓲ ꓕꓱ ꓡꓰ ꓓꓰꓽ ꓠꓲꓹ ꓫꓵˍ ꓟ ꓕꓱ ꓡꓰ ꓙꓳˍ ꓥ ꓐꓯ ꓓꓴ ꓟ ꓕꓱ ꓡꓰ ꓐꓯ ꓟ ꓖꓶ ꓠꓲꓹ ꓫꓵˍ ꓡꓳ꓿ ꓥ ꓪ ꓔꓲ ꓒ ꓘꓶꓸ ꓢꓯꓼ ꓕꓴ ꓢꓲ ꓟ ꓥ ꓣꓳ ꓟꓴ ꓣꓳ ꓡꓳ ꓪꓴꓽ ꓟꓴ ꓡ ꓠꓹ ꓟ ꓐꓱ ꓘꓶꓸ ꓢꓯꓼ ꓕꓴ ꓔꓬ ꓟ ꓥ ꓠꓴ ꓑ ꓙꓽ ꓪ ꓟ ꓪꓴꓸ ꓠꓬꓲ ꓥ ꓠꓴ ꓥ ꓟꓬꓽ ꓘꓶꓸ ꓠꓲꓹ ꓘꓪ ꓫꓵˍ ꓡꓳ꓿ ꓝꓮꓲ ꓝꓸ ꓢꓲ ꓥ ꓟꓲ ꓚ ꓣꓳ ꓟꓴ ꓠꓬ ꓟ ꓥ ꓮ ꓠꓬꓲ ꓛꓲ ꓡꓳ ꓐꓬ ꓟ ꓟꓴ ꓝꓮꓲ ꓮ ꓫꓬ ꓔ ꓪ ꓫꓬ ꓗꓪ ꓐꓯ ꓠꓬ ꓟ ꓥ ꓣꓳ ꓛꓬ ꓖꓳ ꓟꓴ ꓗꓪ ꓚ ꓣꓳ ꓟꓴ ꓗꓪ ꓠꓬ ꓪꓽ ꓙꓳˍ ꓟ ꓟꓴ ꓟ ꓔꓯ ꓥ ꓟꓲ ꓢꓷ ꓪ ꓡꓳ꓿ ꓕꓲ ꓐꓱ ꓟ ꓢꓷ ꓢꓴ ꓔꓯ ꓥ ꓟꓲ ꓟ ꓥ ꓮ ꓠꓬꓲ ꓛꓲ ꓗꓹ ꓛꓲ ꓫꓵꓽ ꓟꓴ ꓥ ꓟ ꓔꓯ ꓔꓲ ꓒ ꓗꓪ ꓐꓰ ꓥ ꓡꓰ ꓕꓲ ꓠꓬꓲ ꓘꓶꓽ ꓔꓲ ꓝꓮꓲ ꓐꓯ ꓟ ꓖꓶ ꓗ ꓡꓰ ꓢꓲ ꓔꓲ ꓒ ꓥ ꓪ ꓗꓪ ꓣꓳ ꓕꓱ ꓡꓰ ꓙꓽ ꓖꓳ ꓟꓴ ꓗꓪ ꓠꓽ ꓠꓲ ꓟ ꓥ ꓮ ꓢꓳ ꓐ ꓐꓯ ꓡꓳ ꓬꓰ ꓟ ꓡꓰ ꓐꓰ ꓮ ꓘꓶꓸ ꓕꓱ ꓡꓰ ꓫꓸ ꓔ ꓥ꓿ ꓕꓱ ꓡꓰ ꓫꓸ ꓔ ꓥ ꓟꓲ ꓠꓱꓸ ꓐꓯꓼ ꓟꓴ ꓗꓪ ꓟꓽ ꓙꓳˍ ꓟ ꓔꓴ ꓗꓪ ꓟꓬ ꓙꓳ ꓫꓵꓽ ꓙꓳˍ ꓢꓲ ꓕꓱ ꓟ ꓠꓬ ꓮꓸ ꓫꓵ ꓥ ꓐꓯ ꓠꓬ ꓣꓳ ꓟꓬꓽ ꓠꓬꓲ ꓐꓶ ꓠꓬꓲ ꓔꓴ ꓗꓪ ꓣꓳ ꓮ ꓫꓬ ꓔ ꓪ ꓫꓬ ꓐꓯ ꓟ ꓥ꓿ ꓣꓳ ꓡꓳ ꓟꓲ ꓟꓵ ꓕꓲ ꓟꓵ ꓓꓰ ꓢꓲ ꓠꓲ ꓪꓽ ꓙꓳˍ ꓟ ꓟꓵ ꓥ ꓪ꓿ ꓗꓳ ꓗꓪ ꓪꓽ ꓙꓳˍ ꓟ ꓡꓰ ꓠꓲ ꓣꓳ ꓕꓱ ꓡꓰ ꓛꓳꓽ ꓟꓵ ꓐꓯˍ ꓟ ꓟꓽ ꓥ꓿ ꓗꓷ ꓛꓲ ꓗꓪ ꓫꓴ ꓘꓴ ꓗꓪ ꓕꓲ ꓢꓲ ꓙꓳˍ ꓥ꓿ ꓖꓳ ꓟ ꓡꓰ ꓠꓲ ꓣꓳ ꓗꓽ ꓟ ꓓꓰ ꓟꓵ ꓟꓽ ꓥ꓿ ꓑꓴ ꓔ ꓪꓴ ꓟꓵ ꓕꓱ ꓡꓱ ꓫꓵ ꓗꓪ ꓕꓲ ꓢꓲ ꓙꓳˍ ꓥ꓿ ꓖꓳ ꓟ ꓡꓰ ꓐꓰ ꓕꓲ ꓡꓰ ꓜꓽ ꓣꓳ ꓟꓵ ꓥ ꓟꓲ ꓪꓽ ꓘꓶꓸ ꓙꓳˍ ꓟ ꓕꓲ ꓔꓶ ꓥ ꓪ꓿ ꓖꓳ ꓡꓱ ꓠꓬꓲ ꓕꓲ ꓕꓲ ꓗꓪ ꓠꓽ ꓠꓲ ꓬꓲ ꓙꓲ ꓬꓲ ꓙꓲ ꓔꓯ ꓐꓯ ꓥꓳ ꓐꓯ ꓠꓬ ꓪꓽ ꓙꓳˍ ꓟ ꓚꓲ ꓗꓪ ꓠꓬ ꓪꓽ ꓕꓱ ꓡꓰ ꓔꓯ ꓛꓳꓽ ꓗ ꓪꓽ ꓙꓲ ꓡꓰ ꓥꓳ ꓐꓯ ꓠꓬ ꓢꓷꓸ ꓪꓰ ꓡꓳ ꓪꓰ ꓥ ꓟꓲ ꓪꓽ ꓙꓲ ꓗꓷ ꓠꓬ ꓢꓲ ꓗꓪ ꓠꓽ ꓠꓲ ꓢꓯꓸ ꓪꓰ ꓡꓳ ꓗꓪ ꓮꓽ ꓟꓬꓹ ꓫꓵ ꓕꓱ ꓡꓱ ꓓꓳ ꓡ ꓓꓴ ꓟ ꓥ ꓪ꓿ ꓮꓽ ꓘꓶꓸ ꓗꓸ ꓛꓲ ꓮꓽ ꓘꓶꓸ ꓐꓲ ꓠ ꓕꓱ ꓡꓱ ꓟꓳꓻ ꓪ ꓓꓴ ꓟ ꓥ ꓪ꓿ ꓖꓳ ꓡꓱ ꓠꓬꓲ ꓕꓱ ꓡꓱ ꓫꓵ ꓖꓳ ꓟ ꓡꓰ ꓟꓽ ꓞꓲ ꓟꓲ ꓠꓯ ꓗꓪ ꓮꓽ ꓘꓶꓸ ꓟꓽ ꓠꓬꓲˍ ꓟ ꓟꓶ ꓥ꓿ ꓕꓱ ꓡꓱ ꓔꓲ ꓫꓬ ꓔꓲ ꓫꓵ ꓮꓽ ꓟꓬꓹ ꓕꓱ ꓡꓱ ꓙꓳˍ ꓥ꓿ ꓧꓪ ꓫꓵ ꓧꓪ ꓙꓲ ꓡꓰ ꓠꓲ ꓠꓬꓲ ꓠꓬꓲ ꓖꓳ ꓫꓵ ꓕꓱ ꓡꓱ ꓐꓽ ꓓ ꓐꓽ ꓓ ꓐꓯˍ ꓟ ꓟꓶ ꓥ꓿ ꓕꓱ ꓡꓱ ꓫꓵ ꓫꓵ ꓔꓳ ꓫꓵ ꓐꓽ ꓓ ꓔꓲ ꓫꓵ ꓕꓱ ꓡꓱ ꓫꓵ ꓥ ꓟꓲ ꓔꓬ ꓟ ꓥ ꓪ꓿ ꓖꓳ ꓡꓱ ꓫꓵ ꓟꓶ ꓥ꓿ ꓔꓲ ꓫꓵ ꓡꓰ ꓔꓲ ꓫꓵ ꓕꓱ ꓡꓱ ꓮ ꓡꓲ ꓓꓴ ꓥ ꓟꓲ ꓮꓽ ꓟꓬꓹ ꓫꓵ ꓕꓱ ꓡꓱ ꓙꓳˍ ꓥ꓿ ꓖꓳ ꓟ ꓑꓳꓸ ꓓꓴ ꓠꓲ ꓕꓱ ꓗꓪ ꓕꓱ ꓡꓱ ꓫꓸ ꓔ ꓥ ꓟꓲ ꓕꓱ ꓡꓱ ꓫꓵ ꓮꓽ ꓟꓬꓹ ꓕꓱ ꓡꓱ ꓫꓵ ꓗꓪ ꓙꓲ ꓠꓲꓹ ꓫꓸ ꓢꓴ ꓐꓲ ꓶ ꓠꓽ ꓠꓲ ꓮꓽ ꓘꓶꓸ ꓬꓲ ꓒꓵꓽ ꓒꓵꓽ ꓟ ꓕꓲ ꓔꓶꓸ ꓕꓱ ꓡꓱ ꓥ ꓪ꓿ ꓖꓳ ꓡꓱ ꓠꓬꓲ ꓕꓱ ꓡꓱ ꓕꓱ ꓫꓵ ꓟꓴ ꓗꓪ ꓥ ꓟꓲ ꓡ ꓗꓹ ꓓꓴ ꓣꓳ ꓔꓲ ꓞꓲ ꓗꓪ ꓕꓲ ꓧꓪꓹ ꓛꓲ ꓪ ꓠꓬ ꓟꓶ ꓥ꓿ ꓪꓽ ꓙꓳˍ ꓟ ꓠꓯꓸ ꓗꓪ ꓟꓽ ꓛꓲ ꓠꓬ ꓢꓴ ꓠꓬ ꓛꓲ ꓪ ꓠꓹ ꓥ ꓟꓲ ꓢꓯꓼ ꓕꓵꓼ ꓢꓲ ꓠꓲ ꓡ ꓗꓹ ꓓꓴ ꓬꓰ ꓡꓯ ꓐꓰ ꓓꓴ ꓟ ꓕꓱ ꓡꓱ ꓐꓯ ꓠꓲꓹ ꓫꓸ ꓥ꓿ ꓥ ꓪ ꓘꓶꓻ ꓫꓸ ꓟꓳ ꓪ ꓔꓲ ꓒ ꓡꓰ ꓠꓬꓲ ꓥ ꓕꓱ ꓡꓱ ꓙ ꓖꓳ ꓟꓳ ꓠꓬ ꓮꓽ ꓠꓬꓲ ꓛꓲ ꓗꓹ ꓛꓲˍ ꓟ ꓐꓰ ꓮꓽ ꓠꓬꓲ ꓛꓲ ꓡꓳꓸ ꓐꓬ ꓟ ꓟꓴ ꓔꓯ ꓐꓯ ꓟꓸ ꓖꓶ ꓡ ꓠꓬꓲ ꓥ ꓠꓴ ꓥ ꓟꓬ ꓘꓶꓻ ꓗꓹ ꓛꓲ ꓠꓲꓹ ꓘꓪ ꓫꓵ ꓔꓬ ꓡꓳ꓿ ꓬꓲ ꓟꓶ ꓗꓪ ꓠꓬ ꓕꓲ ꓒ ꓥꓲ ꓕꓲ ꓒ ꓗꓪ ꓐꓰ RVA ꓡꓲ ꓢꓴ ꓢꓯꓼ ꓔꓯ ꓠ ꓡꓳꓸ ꓔꓬ ꓢꓴ ꓐꓴ ꓔꓯ ꓢꓯꓸ ꓖꓴ ꓪꓽ ꓖꓴ ꓘꓶꓽˍ ꓐꓰ ꓛꓬ ꓖꓳ ꓟꓴ ꓗꓪ ꓗꓹ ꓡ ꓠꓹ ꓟ ꓐꓰ ꓕꓲ ꓠꓬꓲ ꓘꓶꓽ ꓔꓲ ꓫꓸ ꓕꓱ ꓖꓶ ꓗꓹ ꓡꓰ ꓢꓲ ꓕꓲ ꓒ ꓥ ꓪ ꓕꓱ ꓡꓱ RVA ꓠꓬ ꓠꓬꓲꓸ ꓠꓬꓲ ꓡꓲ ꓢꓴ ꓢꓲ ꓤ ꓐꓴ ꓓꓰ ꓟꓽ ꓞꓲ ꓢꓴ ꓟꓽ ꓥ꓿ ꓡꓲ ꓢꓴ ꓥꓳ ꓠ ꓠꓹ ꓗꓴꓸ ꓔ ꓢꓴ ꓮꓽ ꓙꓵ ꓢꓴ ꓐꓲ ꓶ ꓥ ꓟꓲ ꓮꓽ ꓘꓶꓸ ꓕꓱ ꓡꓱ ꓙꓲ ꓗꓷ ꓙꓳˍ ꓟ ꓥ ꓪ꓿ ꓣꓳ ꓔꓯ ꓗꓪ ꓮꓽ ꓟꓬꓹ ꓧꓪ ꓕꓱ ꓡꓱ ꓔꓳꓹ ꓜꓳꓽ ꓠꓬꓲ ꓟꓽ ꓥ꓿ RVA ꓗꓪ ꓚꓳ ꓠꓲ ꓢꓷꓸ ꓝꓲˍ ꓟ ꓪꓴꓸ ꓠꓬꓲ ꓠꓲ ꓙꓲ ꓖꓴ ꓮꓽ ꓘꓶꓸ ꓙꓳ ꓡꓰˍ ꓟ ꓕꓱ ꓡꓱ ꓫꓵ ꓢꓴ ꓮꓽ ꓟꓬꓹ ꓠ ꓠꓹ ꓪ ꓢꓲ ꓠꓲ ꓝꓸ ꓪ ꓡꓰꓳ ꓫꓵ ꓝꓸ ꓡꓯꓽ ꓧꓳ ꓪ ꓡꓰꓳ ꓫꓵ ꓕꓱ ꓡꓱ ꓢꓷꓸ ꓪ ꓡꓰ ꓢꓲ ꓠꓬꓲ ꓮꓽ ꓘꓶꓸ ꓙꓲ ꓖꓴ ꓙꓳˍ ꓟ ꓒꓬꓱꓼ ꓡꓳ ꓫꓵ ꓕꓱ ꓡꓱ ꓫꓵ ꓮꓽ ꓘꓶꓸ ꓕꓱ ꓡꓱ ꓙꓳˍ ꓟ ꓥ ꓪ꓿ ꓖꓳ ꓡꓱ ꓠꓬꓲ ꓕꓱ ꓟ ꓠꓽ ꓠꓲ ꓮꓽ ꓘꓶꓸ ꓬꓸ ꓚꓵˍ ꓟ ꓕꓲ ꓟ ꓥ ꓪ ꓐꓰ ꓕꓱ ꓡꓱ ꓡꓳꓸ ꓟꓳˍ ꓡꓳ꓿ ꓖꓳ ꓡꓱ ꓠꓬꓲ ꓮꓽ ꓙꓵ ꓢꓴ ꓕꓱ ꓟ RVA ꓔꓯ ꓢꓯꓼ ꓕꓵꓼ ꓢꓲ ꓠꓲ ꓣꓳ ꓛꓳꓽ ꓓꓴ ꓬꓰ ꓡꓯ꓿ ꓕꓱ ꓟ ꓠꓬ ꓙꓲ ꓠꓲꓹ ꓟꓽ ꓘꓶꓽ ꓘꓳ ꓶ ꓞꓳ ꓟꓽ ꓘꓶꓽ ꓮꓽ ꓙꓵ ꓢꓴ ꓐꓲ ꓶ ꓕꓱ ꓡꓱ ꓢꓯꓼ ꓕꓵꓼ ꓔꓬ ꓟ ꓥ ꓪ꓿ ꓕꓱ ꓡꓱ ꓢꓯꓼ ꓕꓵꓼ ꓐ ꓡ ꓠꓹ ꓟ ꓥ ꓟꓲ ꓮ ꓕꓯ ꓥ ꓟꓲ RVA ꓐꓴ ꓕꓱ ꓡꓱ ꓢꓯꓼ ꓕꓵꓼ ꓔꓬ ꓟ ꓔꓯ ꓡꓳꓸ ꓟꓳˍ ꓡꓳ꓿ ꓕꓱ ꓟ ꓠꓬ ꓘꓳ ꓞꓳ ꓕꓲ ꓟ ꓐꓰ ꓕꓲ ꓟ ꓟꓬꓽ ꓠꓬꓲ ꓐꓶꓹ ꓠꓬꓲ ꓪꓽ ꓡꓯꓽ ꓘꓳ ꓫꓱꓹ ꓡꓯꓽ ꓘꓳ ꓠ ꓠꓹ ꓣꓳ ꓡꓲ ꓢꓴ ꓫꓵꓽ ꓠꓯꓸꓼ ꓗꓪ ꓡꓲ ꓒꓲꓼ ꓚꓱꓹ ꓕꓲ ꓫꓵꓽ ꓕꓲ ꓫꓵꓽ ꓚꓱꓹ ꓗꓪ ꓟꓬꓽ ꓠꓬꓲ ꓐꓶꓹ ꓠꓬꓲ ꓜꓲ ꓞꓹ ꓠꓹ ꓟ ꓐꓰ ꓶ ꓕꓱ ꓟ ꓠꓬ ꓮꓽ ꓘꓶꓸ ꓙꓲ ꓖꓴ ꓙꓳˍ ꓟ ꓥ ꓪ꓿ ꓖꓳ ꓡꓱ ꓠꓬ ꓮꓽ ꓙꓵ ꓢꓴ ꓢꓯꓼ ꓕꓵꓼ ꓢꓲ ꓠ ꓠꓹ ꓓꓴ ꓬꓰ ꓡꓯ꓿ ꓗꓳ ꓟ ꓡꓰ ꓟꓽ ꓞꓲ ꓠꓬꓲꓸ ꓠꓬꓲ ꓤ ꓣꓳ ꓥ ꓛꓬ ꓖꓳ ꓟꓵꓽ ꓚꓱꓹ ꓔꓯ ꓕꓱ ꓡꓱ ꓠ ꓠꓬꓲ ꓡ ꓠꓲ ꓮꓽ ꓘꓶꓸ ꓗꓸ ꓛꓲˍ ꓥ꓿ ꓗꓳ ꓟ ꓡꓰ ꓐꓰ ꓕꓲ ꓡꓰ ꓮ ꓢꓳ ꓐ ꓐꓯ ꓡꓳ ꓣꓳˍ ꓟ ꓡꓰ ꓐꓰ ꓕꓲ ꓡꓰ ꓕꓱ ꓡꓱ ꓪꓽ ꓙꓳˍ ꓟ ꓟꓵꓽ ꓥ ꓟ ꓪꓴꓸ ꓠꓬꓲ ꓠꓲ ꓮꓽ ꓙꓵ ꓢꓴ ꓔꓯ ꓥ ꓟꓲ ꓗꓹ ꓗꓹ ꓡꓯ ꓐꓰ ꓕꓱ ꓡꓱ ꓘꓴ ꓠꓲꓹ ꓫꓵˍ ꓥ꓿ ꓙꓲ-ꓢꓴ ꓔꓯ ꓕꓱ ꓡꓱ ꓘꓴˍ ꓟ ꓗꓪ ꓐꓰ ꓕꓱ ꓡꓱ ꓫꓸ ꓕꓱ ꓢꓲ ꓠꓲ ꓕꓱ ꓡꓱ ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓮꓽ ꓘꓶꓸ ꓫꓸ ꓟꓳ ꓕꓲ ꓒꓳ꓿ ꓮꓽ ꓘꓶꓸ ꓫꓸ ꓟꓳ꓿